ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓫꓵꓽ ꓦ ꓟ 22 2025 ꓘꓳꓼ ꓢꓲ ꓒꓽ ꓦꓬꓼ ꓠꓬꓲ ꓗꓪ ꓣꓳ ꓐꓴ ꓠ ꓡꓳꓸ ꓪ ꓠꓹ ꓟ ꓓꓽ ꓪꓴ ꓠꓬ ꓠꓬꓲꓸ ꓠꓬꓲ ꓪꓴ ꓠꓹ ꓟ ꓢꓲꓽ ꓫꓬ ꓕꓳ ꓶ ꓝꓲ ꓗꓳ ꓗ ꓠꓯ ꓟꓶꓼ ꓘꓳ ꓮꓽ ꓐꓲ ꓫꓸ ꓕꓱˍ ꓟ ꓚꓱꓹ ꓠꓻ ꓠꓬꓲˍ ꓟ ꓔꓯ ꓒꓳꓹ ꓟꓸ ꓖꓶˍ ꓟ ꓚꓱꓹˍ ꓐꓰ ꓟꓴꓽ ꓖꓪ ꓡꓰ ꓫꓴ ꓐꓴ ꓔꓯ ꓣꓳ ꓐꓴ ꓠ ꓡꓳ ꓪ ꓓꓴ ꓥꓳ꓿ ꓓꓽ ꓪꓴ ꓠꓬ ꓠꓬꓲꓸ ꓠꓬꓲ ꓪꓴ ꓠꓹ ꓟ ꓢꓲꓽ ꓫꓬ ꓕꓳ ꓶ ꓝꓲ ꓔꓯ ꓒꓳ-ꓡꓳ ꓬꓰ ꓟꓲ ꓗꓪ ꓐꓰ ꓟꓴ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓦꓬꓼ ꓠꓬ ꓘꓳ ꓞꓳ ꓟꓴ ꓘꓳ ꓠꓯꓸ ꓗꓪ ꓐꓰ 16 ꓫꓵꓽ ꓠꓹ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 10 ꓕꓱ 38 ꓝꓲ ꓗꓪ ꓐꓰ 42 ꓝꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓟ-ꓕ ꓐꓰ ꓟ-ꓡꓲ ꓟꓲ ꓔ ꓢꓴ ꓐꓴ ꓦꓲ ꓗꓪ ꓙꓰˍ ꓟ ꓙꓵꓹ ꓕꓯ ꓟ-ꓡꓲ ꓠꓬ ꓢꓲ ꓒꓽ ꓬꓰ-ꓢꓴ ꓙꓲ-ꓢꓴ ꓐꓯ ꓘꓶꓽ ꓔꓯ ꓠ ꓠꓹ ꓔꓬ ꓡꓳ꓿ ꓝꓮꓲ ꓟ-ꓕ ꓠꓬ ꓟꓲꓽ ꓮꓽ ꓟꓬꓹ ꓛꓲ ꓟꓬꓽ ꓔꓬ ꓟ ꓪꓴꓸ ꓠꓬꓲ ꓟ-ꓡꓲ ꓔꓯ ꓬꓲ ꓔꓯ ꓬꓲꓻ ꓙ ꓠꓹ ꓟ ꓐꓱ ꓐꓯˍ ꓟ ꓙꓵꓹ ꓕꓯ ꓢꓲ ꓒꓽ ꓬꓰ-ꓢꓴ ꓙꓲ-ꓢꓴ ꓡꓰ ꓟ-ꓕ ꓳ꓾ ꓠꓴ ꓠꓬ ꓟꓲꓽ ꓮꓽ ꓟꓬꓹ ꓛꓲ ꓟꓬꓽ ꓔꓬ ꓟ ꓪꓴꓸ ꓠꓬꓲ ꓙꓽ ꓫꓸ ꓔꓬ ꓐꓷˍ꓿ ꓟ-ꓡꓲ ꓠꓬ ꓟꓬꓽ ꓠꓬꓲ ꓙꓲˍ ꓟ ꓖꓳ ꓕꓲ ꓫꓵꓽ ꓔꓯ ꓢꓲ ꓣꓴ ꓗꓷ ꓢꓲ ꓠꓬꓲ ꓬꓲ ꓔꓯˍ ꓐꓰ ꓣꓴ ꓔꓯꓹ ꓙꓰ ꓟꓽ ꓓ ꓐꓰ ꓐꓯ ꓔ ꓟ ꓢꓲꓽ ꓫꓬ ꓕꓳ ꓶ ꓝꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓮꓸ ꓫꓵ ꓑꓶꓸ ꓓꓴ ꓙꓽ ꓫꓸ ꓔꓬ ꓡ ꓐꓰ ꓠ ꓠꓬꓲ ꓔꓬ ꓟ ꓟꓲꓽ ꓥ ꓡꓳ꓿ ꓠꓬꓲꓸ ꓠꓬꓲ ꓣꓳ ꓢꓯꓸ ꓔꓬ ꓟ ꓜꓶꓻ ꓦꓬꓼ ꓠꓬꓲ ꓗꓪ ꓟꓲ ꓠꓯ ꓠꓬ ꓕꓲ ꓠꓬꓲꓸ ꓕꓲ ꓠꓬꓲ ꓪꓴꓽ ꓟꓴ ꓡ ꓟ ꓡꓰ ꓟꓽ ꓞꓲ ꓮꓽ ꓘꓶꓹ ꓛꓲ ꓒꓳꓹ ꓡꓰ ꓔꓬ ꓟ ꓔꓯ ꓣꓳ ꓡꓳꓸ ꓟꓳꓻ ꓪ ꓟ ꓟꓲꓽ ꓥ ꓡꓳ꓿ ꓠꓴ ꓥꓪ ꓠꓬ ꓚꓲ ꓛꓬ ꓦꓲ ꓐꓱ ꓶ꓾ ꓜꓽ ꓠꓱ ꓐꓴ ꓐꓱ ꓶ꓾ ꓜꓽ ꓓꓳ ꓓꓳ ꓓꓴ ꓣꓱꓽ ꓫꓵꓽ ꓣꓱꓽ ꓙꓽ ꓮꓽ ꓟꓬꓹ ꓐꓱ ꓶ ꓟꓲꓽ ꓮꓽ ꓟꓬꓹ ꓛꓲ ꓟꓬꓽ ꓔꓬ ꓟ ꓟꓲꓽ ꓥ ꓡꓳ꓿ ꓪꓴꓸ ꓠꓬꓲ ꓣꓳ ꓒ ꓕꓲ ꓗꓪ ꓔꓬ ꓢꓴ ꓠꓬ ꓣꓳ ꓔꓯ ꓫꓸ ꓕꓱ ꓠꓲꓹ ꓫꓸ ꓥ ꓟꓲ ꓛꓳꓽ ꓒꓯꓹ ꓛꓳ ꓜꓽ ꓠꓬ ꓣꓳ ꓔꓯ ꓮꓽ ꓘꓶꓸ ꓛꓲ ꓣꓱꓽ ꓬꓯꓼ ꓔꓬ ꓥ ꓟꓲ ꓣꓳ ꓠꓬ ꓟꓲꓽ ꓮꓽ ꓟꓬꓹ ꓛꓲ ꓟꓬꓽ ꓔꓬ ꓟ ꓪꓴꓸ ꓠꓬꓲ ꓬꓲ ꓪꓽ ꓐꓱ ꓶ ꓫꓸ ꓕꓱ ꓠꓹ ꓟ ꓐꓱ ꓶ ꓬꓲ ꓙꓵꓹ ꓟꓽ ꓙꓳˍ ꓟ ꓦꓬꓼ ꓠꓬꓲ ꓥ ꓟꓲ ꓮꓽ ꓟꓬꓹ ꓛꓲ ꓙꓳˍ ꓟ ꓟꓲꓽ ꓥ ꓡꓳ꓿ ꓠꓲꓹ ꓫꓸ ꓟꓬ ꓫꓸ ꓓꓴˍ ꓐꓰ ꓓꓴꓽ ꓙꓽ ꓪꓴꓽ ꓧꓶ ꓓꓶ ꓮꓽ ꓟꓬꓹ ꓛꓲ ꓙꓳˍ ꓟ ꓙꓵꓹ ꓕꓯ ꓣꓳ ꓒ ꓕꓲ ꓗꓪ ꓔꓬ ꓢꓴ ꓬꓲꓼ ꓤ ꓠꓬꓲ ꓤ ꓐꓴˍ ꓐꓰ ꓣꓳ ꓕꓲ ꓦꓲ ꓢꓴ ꓠꓬ ꓣꓳ ꓔꓯ ꓮꓽ ꓘꓶꓸ ꓛꓲ ꓣꓱꓽ ꓐꓰ ꓔꓬ ꓟ ꓟꓲꓽ ꓥ ꓡꓳ꓿ ꓠꓬꓲꓸ ꓠꓬꓲ ꓣꓳꓽ ꓜꓶꓻˍ ꓐꓰ ꓫꓱꓸ ꓡꓯꓽ ꓘꓳˍ ꓟ ꓠꓬ ꓟ-ꓕ ꓠꓬ ꓟꓲꓽ ꓮꓽ ꓟꓬꓹ ꓛꓲ ꓟꓬꓽ ꓔꓬ ꓟ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓡꓰ ꓙꓲˍ ꓟ ꓚꓱꓹ ꓗꓪ ꓞꓳ ꓫꓱꓽ ꓠꓹ ꓟ ꓐꓱ ꓶ꓾ ꓢꓲ ꓒꓽ ꓐꓰ ꓕꓲ ꓪꓺꓼ ꓙ ꓫꓱꓽ ꓠꓹ ꓟ ꓐꓱ ꓶ꓾ ꓮꓽ ꓘꓶꓸ ꓛꓲ ꓣꓳ ꓚꓲˍ ꓟ ꓚꓱꓹ ꓔꓯ ꓠꓴ ꓥꓪ ꓔꓯ ꓐꓯ ꓟꓸ ꓖꓶ ꓔꓬ ꓟ ꓟꓲꓽ ꓥ ꓡꓳ꓿ ꓣꓳꓽ ꓜꓶꓻ ꓠꓯꓸꓼ ꓗꓪ ꓕꓲ ꓫꓬꓼ ꓡꓰ ꓣꓱꓽ ꓬꓯꓼˍ ꓟ ꓠꓬ ꓬꓲ ꓥ ꓡꓳ ꓐꓰ ꓐꓯ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓠꓲꓹ ꓠꓴ ꓓꓴ ꓬꓲꓼ ꓡꓯ꓿ ꓣꓳꓽ ꓢꓯꓸ ꓔꓬ ꓟ ꓕꓲ ꓜꓶꓻ ꓡꓱꓸꓼ ꓗꓪ ꓬꓲ ꓐꓱ ꓶ ꓢꓯꓸ ꓔꓬ ꓠꓹ ꓟ ꓐꓱ ꓶ꓾ ꓢꓲ ꓒꓽ ꓡꓰ ꓣꓳꓽ ꓔꓯ ꓮꓸ ꓫꓵ ꓟꓲꓽ ꓬꓰ ꓝꓲ ꓠꓲꓹ ꓫꓵˍ ꓡ ꓐꓰ ꓣꓳꓽ ꓔꓯ ꓐꓯ ꓟꓸ ꓖꓶ ꓡ ꓟ ꓐꓯ ꓘꓶꓽ ꓔꓯ ꓠ ꓠꓹ ꓠꓹ ꓟ ꓐꓱ ꓶ ꓣꓳꓽ ꓣꓳ ꓚꓲˍ ꓟ ꓟꓲꓽ ꓥ ꓡꓳ꓿ ꓙꓲˍ ꓟ ꓔꓯ ꓣꓳꓽ ꓜꓶꓻ ꓠꓯꓸꓼ ꓗꓪ ꓢꓲ ꓔ ꓠꓹ ꓟ ꓐꓱ ꓶ ꓣꓳ ꓚꓲˍ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓡꓰ ꓟ-ꓕ ꓔꓯ ꓫꓸ ꓕꓱ ꓗꓷ ꓟ ꓠꓬ ꓣꓳꓽ ꓠꓲꓹ ꓟ ꓠꓯꓸꓼ ꓗꓪ ꓮꓽ ꓘꓶꓸ ꓛꓲ ꓓꓴ ꓙꓽ ꓟꓶ ꓓꓴ ꓙꓳˍ ꓟ ꓟꓲꓽ ꓥ ꓡꓳ꓿ ꓮ ꓟꓶ ꓟꓽ ꓙꓲ ꓗꓪ ꓮ ꓕꓯ ꓥ ꓟꓲ ꓪꓽ ꓘꓴ ꓠꓹ ꓟ ꓐꓱ ꓶ ꓬꓲ ꓙꓵꓹ ꓟꓽ ꓙꓳ ꓟꓲꓽ ꓔꓯˍ ꓡꓰ ꓣꓳꓽ ꓬꓰ ꓔꓬ ꓟ ꓟꓲꓽ ꓥ ꓡꓳ꓿ ꓕꓱ ꓡꓱ ꓐꓰ ꓠꓲꓹ ꓫꓸ ꓟꓬ ꓫꓸ ꓓꓴ ꓓꓴꓽ ꓙꓽ ꓪꓴꓽ ꓧꓶ ꓓꓴ ꓠꓬ ꓣꓳꓽ ꓔꓯ ꓮꓽ ꓘꓶꓸ ꓛꓲ ꓓꓴꓽ ꓙꓽ ꓟꓬꓽ ꓡꓰ ꓝꓲˍ ꓟ ꓟꓲꓽ ꓥ ꓡꓳ꓿ ꓕꓱ ꓡꓱ ꓐꓰ ꓗꓷ ꓡꓰˍ ꓟ ꓙꓵꓹ ꓕꓯ ꓢꓲ ꓒꓽ ꓬꓰ-ꓢꓴ ꓙꓲ-ꓢꓴ ꓔꓯ ꓧꓪ ꓠꓹ ꓟ ꓐꓰ ꓬꓲ ꓔꓯ ꓙꓵꓻ ꓠꓹ ꓟ ꓐꓱ ꓮꓽ ꓘꓶꓸ ꓛꓲ ꓣꓳ ꓚꓲˍ ꓟ ꓚꓱꓹ ꓔꓯ ꓠꓬꓲꓸ ꓠꓬꓲ ꓢꓲꓽ ꓫꓬ ꓕꓳ ꓗꓪ ꓐꓰ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓘꓴꓻ ꓔꓬ ꓟ ꓥ ꓡꓳ꓿ ꓠꓬꓲꓸ ꓠꓬꓲ ꓗꓪ ꓐꓰ ꓠꓴ ꓥꓪ ꓠꓬ ꓢꓲ ꓒꓽ ꓬꓰ-ꓢꓴ ꓙꓲ-ꓢꓴ ꓔꓯ ꓣꓱꓽ ꓬꓯꓼ ꓔꓬ ꓟ ꓔꓯ ꓣꓳ ꓓꓴꓽ ꓙꓽ ꓓꓴ ꓬꓲꓼ ꓡꓯ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓲꓼ ꓡꓯ꓿ ꓢꓲ ꓒꓽ ꓔꓯ ꓫꓸ ꓕꓱ ꓓꓴ ꓬꓲꓼ ꓡꓯ꓿ ꓢꓲ ꓒꓽ ꓬꓰ-ꓢꓴ ꓙꓲ-ꓢꓴ ꓡꓰ ꓣꓳ ꓔꓯ ꓫꓸ ꓕꓱ ꓡ ꓟ ꓫꓸ ꓕꓱ ꓘꓶꓽ ꓔꓯ ꓠꓻ ꓡꓳ ꓓꓴ ꓬꓲꓼ ꓡꓯ꓿ ꓙꓲˍ ꓟ ꓟꓲꓽ ꓔꓯ ꓢꓯꓼ ꓕꓴ ꓓꓴ ꓬꓲꓼ ꓡꓯ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑꓹ ꓗꓪ ꓠꓬ ꓟꓴꓽ ꓘꓳꓼ ꓐꓰ ꓫꓸ ꓕꓱ ꓟ ꓚꓱꓹ ꓔꓯ ꓔꓲ ꓒ ꓙꓳ-ꓢꓯꓼ ꓛꓳꓽ ꓔ ꓗꓪ ꓐꓰ ꓚ ꓟꓸ ꓖꓶ ꓡ ꓥꓳ꓿ ꓬꓲꓼ ꓤ ꓠꓬꓲ ꓤ ꓐꓴ꓾ ꓕꓱ ꓕꓲ ꓠꓽ ꓟꓴꓽ ꓘꓳꓼ ꓐꓰ ꓫꓸ ꓪ ꓕꓱ ꓗꓪ ꓠꓬ ꓮꓸ ORG ꓐꓰ ꓐꓯˍ ꓟ ꓪꓯꓼ ꓢꓯꓼ ꓗꓪ ꓐꓰ ꓐꓳ ꓔ ꓟ ꓔꓯ ꓐꓯ ꓟꓴ ꓖꓶ ꓠꓲꓹ ꓫꓵˍ ꓡꓳ꓿ ꓪꓯꓼ ꓢꓯꓼ ꓕꓲ ꓟ ꓠꓬ ꓕꓲ ꓟꓵꓽ ꓕꓲ ꓡꓱꓸ ꓗꓪ ꓟꓵꓽ ꓗꓳꓹ ꓓꓵ ꓓꓵ ꓟꓵꓽ ꓘꓳꓼ ꓐꓰ ꓗꓳꓸ ꓙꓽ ꓙꓳˍ ꓟ ꓔꓯ ꓮ ꓕꓯˍ ꓟꓲ ꓕꓳ ꓶ ꓐꓳ ꓔꓬ ꓟ ꓪꓯꓼ ꓢꓯꓼ ꓓꓽ ꓟ ꓕꓲ ꓟ ꓥ ꓡꓳ꓿ ꓕꓲ ꓟ ꓘꓳꓽ ꓠꓯꓸꓼ ꓗꓪ ꓕꓱ ꓕꓲ ꓠꓽ ꓗꓪ ꓠꓬ ꓪꓽ ꓡꓽ ꓠꓬ ꓣꓳ ꓔꓶ ꓙꓽ ꓔꓶ ꓓꓳˍ ꓟ ꓚꓱꓹ ꓗꓪ ꓮ ꓡꓲ ꓐꓰ ꓬꓰ ꓙ ꓔꓬ ꓡ ꓐꓯˍ ꓟ ꓔꓯ ꓣꓳ ꓠ ꓠꓹ ꓓꓴ ꓬꓰ ꓡꓯ꓿ ꓣꓳ FAO ꓐꓰ ꓐꓯˍ ꓟ Food Agricultural Organization ꓐꓰ ꓕꓲ ꓟꓬꓱꓽ ꓡꓱꓸ ꓗꓪ ꓔꓶ ꓙꓽ ꓔꓶ ꓓꓳˍ ꓟ ꓜꓴꓻ ꓗꓪ ꓐꓰ ꓬꓲ ꓪꓽ ꓧꓪ ꓔ ꓟ ꓚꓱꓹ ꓕꓲ ꓟ ꓙꓳˍ ꓡꓳ꓿ ꓕꓲ ꓟ ꓠꓬ ꓣꓳ ꓢ ꓘꓪ ꓢ ꓟꓲ ꓗꓪ ꓓꓳ ꓡ ꓟ ꓪꓽ ꓡꓽ ꓠꓬ ꓮ ꓡꓲ ꓐꓰ ꓣꓳ ꓔꓶ ꓙꓽ ꓔꓶ ꓓꓳˍ ꓟ ꓚꓱꓹ ꓟꓬꓽ ꓠꓬꓲ ꓐꓶꓸ ꓠꓬꓲ ꓜꓻ ꓔꓶ ꓙꓽˍ ꓟ ꓚꓱꓹ ꓗꓪ ꓮꓽ ꓘꓶꓸ ꓬꓲ ꓪꓽ ꓠꓬ ꓬꓰ ꓙ ꓔꓬ ꓡꓳ꓾ ꓔꓳꓹ ꓙ ꓔꓬ ꓡꓳ ꓐꓯˍ ꓟ ꓔꓯ ꓣꓳ ꓡꓳꓸ ꓟꓳˍ ꓡꓳ꓿ ꓣꓳ ꓪꓽ ꓡꓽ ꓮꓽ ꓘꓶꓸ ꓔꓬ ꓟ ꓬꓲ ꓔꓶꓸ ꓗꓪ ꓪꓽ ꓡ ꓮꓽ ꓟꓬꓹ ꓢ ꓘꓳ ꓗꓪ ꓐꓱ ꓮ-ꓓ-ꓟ ꓬꓲ ꓔꓶꓸ ꓗꓪ ꓜꓻ ꓔꓶ ꓜꓽ ꓕꓯ ꓖꓳ ꓕꓲ ꓘꓳ ꓗꓪ ꓜꓻ ꓮꓽ ꓘꓶꓸ ꓧꓸ ꓟ ꓜꓻ ꓮꓽ ꓘꓶꓸ ꓜꓲꓻˍ ꓟ ꓜꓻ ꓟ ꓢꓶꓽ ꓮꓽ ꓘꓶꓸ ꓙꓳˍ ꓟ ꓬꓲ ꓢꓶꓽ ꓮꓽ ꓘꓶꓸ ꓓꓱꓼˍ ꓟ ꓔꓯ ꓡꓳꓸ ꓟꓳˍ ꓡꓳ ꓐꓰ ꓕꓱ ꓡꓱ ꓐꓰ ꓧꓪ ꓢꓴ ꓕꓲ ꓣꓳ ꓥ ꓟ ꓮꓽ-ꓓꓵ-ꓬ ꓡꓳ-ꓐꓯ ꓐꓯˍ ꓟ ꓐꓯ ꓔ ꓡꓳ꓿ ꓪꓽ ꓡ ꓕꓱ ꓟ ꓠꓬ ꓪꓽ ꓡ ꓕꓱ ꓟ ꓠꓬ ꓢ ꓘꓪ ꓕꓯ ꓜꓻ ꓟ ꓢꓶꓽ ꓗꓪ ꓠꓷꓼ ꓓꓻˍ ꓟ ꓐꓲꓽ ꓓꓰ ꓡꓯꓹ ꓓꓰ ꓐꓴ ꓔꓯ ꓬꓲ ꓪꓽ ꓠꓬ ꓜꓽ ꓗꓷ ꓟ ꓡꓰ ꓟꓽ ꓞꓲ ꓬꓲ ꓪꓽ ꓗꓪ ꓝꓳꓸ ꓓꓳ ꓡ ꓟ ꓬꓲ ꓐꓵꓽ ꓕꓲ ꓐꓱ ꓟ ꓠꓬ ꓜꓻ ꓫꓵꓸ ꓜꓻ ꓟꓬꓲ ꓗꓪ ꓠꓷꓼ ꓓꓻˍ ꓟ ꓐꓶ ꓠ ꓐꓴ ꓐꓲꓽ ꓓꓰ ꓡꓯꓹ ꓓꓰ ꓐꓴ ꓔꓯ ꓫꓵꓻ ꓡꓰ ꓝꓲˍ ꓡꓳ ꓐꓰ ꓐꓳ ꓔ ꓡꓳ꓿ ꓖꓳ ꓡꓱ ꓠꓬꓲ ꓕꓱ ꓟ ꓔꓯ ꓡꓳꓸ ꓟꓳˍ ꓟ ꓑꓶꓸ ꓓꓴ ꓬꓲ ꓪꓽ ꓙꓳ ꓪꓽ ꓡ ꓑꓱ-ꓣꓳ-ꓙꓯ ꓬꓰ ꓢꓴ ꓥ ꓟꓲ ꓮꓽ ꓘꓶꓸ ꓙꓳˍ ꓡꓳ꓿ ꓪꓽ ꓡ ꓔꓯ ꓣꓴ ꓐꓱ ꓢꓲ ꓠꓬꓲ ꓪꓽ ꓡ ꓔꓯ ꓣꓴ ꓐꓱ ꓢꓲ ꓬꓲ ꓪꓽ ꓙ ꓔꓶ ꓜꓽ ꓟ ꓗꓪ ꓣꓱꓽ ꓗꓪ ꓕꓱ ꓡꓱ ꓫꓵꓽ ꓥ ꓟꓲ ꓣꓳ ꓡꓳꓸ ꓟꓳˍ ꓡꓳ꓿ ꓪꓽ ꓡ ꓕꓱ ꓟ ꓠꓬ ꓮ ꓟꓶ ꓜꓲꓼ ꓦꓬꓼ ꓠꓬꓲ ꓗꓪ ꓣꓳ ꓡꓳ ꓒꓱ ꓓꓽ ꓟ ꓗꓪ ꓮꓽ ꓘꓶꓸ ꓟꓽ ꓔꓬ ꓬꓳ꓿ ꓮꓸ ꓫꓵ ꓑꓶꓸ ꓓꓴ ꓥ ꓡ ꓐꓯ ꓠꓬ ꓣꓳ ꓞꓳ ꓤ ꓟꓬꓽ ꓡ ꓟ ꓡꓰ ꓟꓽ ꓞꓲ ꓣꓳ ꓠꓬ ꓟꓳꓼ ꓡꓳ ꓢ ꓘꓪ ꓟꓽ ꓢꓷꓸ ꓡꓯꓸ ꓑꓳ-ꓡꓴ-ꓫꓲ ꓐꓰ ꓐꓯˍ ꓟ ꓠꓬꓲ ꓟꓳꓻ ꓓꓴ ꓠꓶꓻ ꓡꓰ ꓝꓲˍ ꓟ ꓮ ꓡꓲ ꓗꓪ ꓡꓰ ꓟꓳꓼ ꓡꓳ ꓢ ꓘꓪ ꓟꓽ ꓢꓷꓸ ꓗꓪ ꓞꓲ ꓡꓬꓽ ꓓꓻˍ ꓟ ꓑꓶꓸ ꓓꓴ ꓪꓽ ꓡ ꓪꓽ ꓟꓲ ꓠꓬ ꓢꓲꓹ ꓠꓯ ꓢꓲꓹ ꓐꓽ ꓗꓪ ꓡꓰ ꓟꓽ ꓔꓬ ꓬꓰ ꓒꓬꓱꓼ ꓬꓰ ꓔꓬ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓠꓬ ꓚꓰꓼ ꓫꓱꓽ ꓚꓰꓼ ꓙꓰ ꓮ ꓡꓲ ꓫꓵꓽ ꓔꓯ ꓥ ꓟꓲ ꓕꓱ ꓡꓱ ꓐꓰ ꓞꓳ ꓤ ꓐꓱ ꓶ ꓜꓲ ꓖꓴ ꓞꓲ ꓞꓲ ꓚꓰꓼ ꓔ ꓟ ꓥ ꓡꓳ ꓐꓰ ꓣꓳ ꓡꓳꓸ ꓟꓳˍ ꓡꓳ꓿ ꓣꓳ ꓢꓲ ꓠꓯ ꓢꓲ ꓐꓽ ꓗꓪ ꓔꓬ ꓢꓴ ꓡꓲ ꓢꓴ ꓡꓲ ꓤ ꓐꓴ ꓥ ꓟꓲ ꓚꓲ ꓛꓬ ꓓꓲ ꓟꓲ ꓚꓲ ꓛꓬ ꓙ ꓟꓲ ꓓꓲ ꓟꓲ ꓗꓪ ꓪꓽ ꓡ ꓐꓱ ꓮ ꓓꓬ ꓕꓯ ꓟꓽ ꓔꓲ ꓫꓵꓼ ꓟꓽ ꓔꓲ ꓫꓵꓼ ꓟꓽ ꓑꓶꓸ ꓑꓶꓸ ꓐꓰ ꓐꓱ ꓮ ꓓ ꓝꓲ ꓐꓰ ꓬꓲꓼ ꓠꓬꓲꓸ ꓖꓶ ꓠꓲꓹ ꓫꓵˍ ꓡꓳ꓿ ꓝꓮꓲ ꓪꓽ ꓡ ꓟꓬꓽ ꓗꓪ ꓪꓽ ꓡ ꓐꓱ ꓮ ꓓ ꓟ ꓪꓽ ꓡ ꓪꓽ ꓝꓲ ꓐꓱ ꓮ ꓓ ꓟ ꓬꓲ ꓔꓶꓸ ꓗꓪ ꓙ ꓔꓶ ꓙ ꓠꓬ ꓪ ꓜꓲ ꓜꓲˍ ꓡꓳ ꓐꓰ ꓕꓲ ꓠꓽ ꓗꓪ ꓮ ꓪꓰ ꓬꓲ ꓠꓹ ꓢꓴ ꓡꓲ ꓤ ꓬꓲꓼ ꓤ ꓠꓬꓲ ꓤ ꓐꓴ ꓔꓯ ꓢꓷꓸ ꓠꓲꓹ ꓕꓲ ꓟ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓬꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓧꓶꓽ ꓟꓵꓽ ꓗꓪ ꓛꓲ ꓔꓬ ꓟ ꓛꓽ ꓖꓳ ꓟꓵꓽ ꓐꓶꓽ ꓜꓯꓽ ꓘꓹ ꓗꓪ ꓙꓳ ꓠꓲ ꓮꓸ ꓘꓰ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓗ-ꓕꓳ-ꓡꓲ ꓘꓴ ꓜꓲ ꓞꓳ ꓵ ꓣꓳ ꓮ ꓟꓬ ꓔꓬ ꓡ ꓟꓽ ꓓ ꓟꓬꓽ ꓖꓴ ꓡꓰˍ ꓟ ꓗꓴꓷꓼ ꓔꓯ ꓥ ꓟꓲ ꓐꓯ ꓟꓸ ꓖꓶ ꓡꓯ꓿ ꓟꓬ ꓟ ꓗꓴꓷꓼ ꓗꓪ ꓡꓰ ꓗ-ꓕꓳ-ꓡꓲ ꓘꓴ ꓜꓲ ꓞꓳ ꓮ ꓟꓬ ꓔꓬ ꓡ ꓐꓰ ꓠ ꓠꓬꓲ ꓔ ꓡꓳ꓿ ꓬꓲ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓟꓲ ꓠꓯ ꓗꓪ ꓗ-ꓕꓳ-ꓡꓲ ꓘꓴ ꓜꓲ ꓞꓳ ꓠꓬ 1300 ꓗ ꓔꓬ ꓔꓬ ꓡꓳ꓿ ꓠꓱꓸ ꓐꓯꓼ ꓜꓰꓽˍ ꓟ ꓘꓴ ꓜꓲ ꓞꓳ ꓮꓽ ꓙꓵ ꓔ ꓩꓴ ꓕꓯ ꓗ-ꓕꓳ-ꓡꓲ ꓘꓴ ꓜꓲ ꓞꓳ ꓠꓬ ꓵ ꓣꓳ ꓟꓽ ꓟꓬꓽ꓿ ꓗ-ꓕꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓮꓽ ꓙꓵ ꓕꓯ ꓢꓲ ꓠꓲ ꓘꓴ ꓜꓲ ꓞꓳ 30000 ꓗ ꓔꓬ ꓟ ꓢꓲ ꓠꓲ 900 ꓛꓲ ꓓꓰꓽ ꓔꓬ ꓥ꓿ ꓖꓳ ꓡꓱ ꓠꓬꓲ ꓗ-ꓕꓳ-ꓡꓲ ꓘꓴ ꓜꓲ ꓞꓳ ꓠꓬ ꓟꓽ ꓓ ꓟꓬꓽ ꓖꓴ ꓡꓰˍ ꓟ ꓘꓴ ꓜꓲ ꓞꓳ ꓥ ꓡꓳ꓿ ꓖꓳ ꓡꓱ ꓘꓴ ꓜꓲ ꓞꓳ ꓠꓯꓸꓼ ꓗꓪ ꓟ ꓟꓽ ꓓ ꓟꓬꓽˍ ꓟ ꓘꓴ ꓜꓲ ꓞꓳ ꓔꓯ ꓛꓳꓽ ꓠꓬꓲ ꓠꓬ ꓠꓬꓲꓽ ꓫꓵꓽ ꓡꓳꓸ ꓟꓳˍ ꓡꓳ꓿ ꓕꓲ ꓫꓵꓽ ꓠꓬ ꓵ ꓣꓳ ꓔꓯ ꓛꓳꓽ ꓢꓲ ꓠꓲ ꓣꓳꓽ ꓐꓯˍ ꓟ꓾ ꓠꓬꓲꓽ ꓫꓵꓽ ꓠꓬ 100 ꓣꓳ ꓗꓪ ꓙꓳ ꓮ ꓟꓬ ꓣꓳ ꓐꓯˍ ꓟ ꓕꓱ ꓡꓱ ꓫꓵꓽ ꓙꓳˍ ꓥ꓿ ꓓꓽ ꓪꓴꓸ ꓣꓳꓽ 100 ꓣꓳ ꓗꓪ ꓙꓳ ꓮ ꓟꓬ ꓣꓳ ꓐꓯˍ ꓟ ꓔꓯ ꓣꓳꓽ ꓛꓳꓽ ꓠꓬꓲ ꓓꓴ ꓬꓲ ꓡꓯ꓿ ꓟꓽ ꓓ ꓟꓬꓽ ꓖꓴ ꓡꓰˍ ꓟ 100 ꓣꓳ ꓗꓪ ꓙꓳ 100 ꓣꓳ ꓔꓬ ꓟ ꓗꓴꓷꓼ ꓠꓬ ꓢꓲ ꓑꓲ ꓯ ꓣꓷ ꓯ ꓟꓲ ꓗꓴꓷ ꓡꓳ ꓐꓯˍ ꓟ ꓗꓴꓷꓼ ꓥ ꓐꓷ꓿ ꓕꓱ ꓟ ꓗꓴꓷꓼ ꓘꓴꓽ ꓗꓪ ꓠꓬ 100 ꓣꓳ ꓗꓪ ꓙꓳ ꓠꓲ ꓗ-ꓕꓳ-ꓡꓲ ꓠꓬ 100 ꓣꓳ ꓔꓬ ꓐꓷ꓿ ꓐꓯ ꓟꓴ ꓢꓯꓸ ꓟ ꓠꓬ ꓬꓲ ꓪꓽ ꓗꓴꓷꓼ ꓕꓲ ꓗꓴꓷꓼ ꓡꓱꓸꓼ ꓗꓪ ꓵ ꓣꓳ 6000 ꓗ ꓔꓬ ꓔꓬ ꓢꓲ ꓠꓲ ꓮꓽ ꓙꓵ ꓠꓬ ꓗ-ꓕꓳ-ꓡꓲ ꓥ ꓐꓷ꓿ ꓠꓱꓸ ꓐꓯꓼ ꓕꓲ ꓗꓴꓷꓼ ꓠꓬ ꓲ-ꓔ-ꓡꓲ ꓗꓴꓷꓼ ꓥ ꓐꓷ꓿ ꓲ-ꓔ-ꓡꓲ ꓗꓴꓷꓼ ꓠꓽ ꓠꓲ 100 ꓣꓳ ꓗꓪ ꓚꓳꓸ ꓠꓲ 96 ꓣꓳ ꓠꓬ ꓗ-ꓕꓳ-ꓡꓲ ꓥ ꓐꓷ꓿ ꓐꓯ ꓟꓴ ꓢꓷꓸ ꓟ ꓠꓬ 59 ꓪ ꓗꓪ ꓚꓳꓸ ꓠꓲ 57 ꓪ ꓠꓬ ꓗ-ꓕꓳ-ꓡꓲ ꓘꓴ ꓜꓲ ꓞꓳ ꓥ ꓐꓷ꓿ ꓖꓳ ꓟ ꓪꓴꓸ ꓠꓬꓲ ꓠꓲ ꓮꓽ ꓡ ꓮꓽ ꓙꓵ ꓠꓬ ꓗ-ꓕꓳ-ꓡꓲ ꓥ ꓟ ꓗꓴꓷꓼ ꓕꓲ ꓟ ꓥ ꓐꓷ꓿ ꓠꓱꓸ ꓐꓯꓼ ꓕꓲ ꓗꓴꓷꓼ ꓠꓬ ꓟꓳꓻ-ꓔ ꓐꓯˍ ꓟ ꓗꓴꓷꓼ ꓥ ꓡꓳ꓿ ꓖꓳ ꓟ ꓥ ꓟꓲ 100 ꓣꓳ ꓗꓪ ꓚꓳꓸ 95 ꓣꓳ ꓕꓱ ꓡꓱ ꓔꓬ ꓐꓷ꓿ ꓠꓱꓸ ꓐꓯꓼ ꓕꓲ ꓗꓴꓷꓼ ꓠꓬ ꓑꓳ-ꓡ ꓗꓴꓷꓼ ꓥ ꓐꓷ꓿ 100 ꓣꓳ ꓗꓪ ꓚꓳꓸ ꓠꓲ 94 ꓣꓳ ꓠꓬ ꓗ-ꓕꓳ-ꓡꓲ ꓥ ꓐꓷ꓿ ꓠꓸ ꓐ ꓥꓪꓽ ꓕꓲ ꓗꓴꓷꓼ ꓠꓬ ꓲ-ꓗꓴꓷ-ꓓꓳ-ꓣꓲ-ꓬ ꓖꓲ-ꓠꓲ-ꓬ ꓐꓯˍ ꓟ ꓗꓴꓷꓼ ꓥ ꓐꓷ꓿ 100 ꓣꓳ ꓗꓪ ꓚꓳꓸ ꓠꓲ 93 ꓣꓳ ꓔꓬ ꓟ ꓗꓴꓷꓼ ꓥ ꓐꓷ꓿ ꓠꓸ ꓐ ꓛꓳꓼ ꓠꓽ ꓠꓲ ꓲ-ꓢ-ꓔꓲ-ꓟꓳ ꓐꓯˍ ꓟ ꓗꓴꓷꓼ ꓥ ꓐꓷ꓿ ꓲ-ꓢ-ꓔꓲ-ꓟꓳ ꓗꓪ ꓠꓽ ꓠꓲ 100 ꓣꓳ ꓗꓪ ꓚꓳꓸ ꓠꓲ 93 ꓣꓳ ꓟ ꓠꓽ ꓠꓲ ꓗ-ꓕꓳ-ꓡꓲ ꓥ ꓐꓷ꓿ ꓠꓸ ꓐ ꓫꓵꓽ ꓠꓽ ꓠꓲ ꓠꓲ ꓗ-ꓑꓯ-ꓪꓯ-ꓓꓯ ꓐꓯˍ ꓟ ꓗꓴꓷꓼ ꓥ ꓐꓷ꓿ ꓗ-ꓑꓯ-ꓪꓯ-ꓓꓯ ꓗꓴꓷꓼ ꓗꓪ ꓠꓽ ꓠꓲ 100 ꓣꓳ ꓗꓪ ꓚꓳꓸ ꓠꓲ 92 ꓣꓳ ꓠꓽ ꓠꓲ ꓗ-ꓔꓳ-ꓡꓰ ꓥ ꓐꓷ꓿ ꓠꓻ ꓐ ꓦꓲ ꓠꓽ ꓠꓲ ꓣꓲ-ꓬꓴ-ꓠꓬ ꓐꓯˍ ꓟ ꓗꓴꓷꓼ ꓥ ꓐꓷ꓿ ꓣꓲ-ꓬꓴ-ꓠꓬ ꓗꓴꓷꓼ ꓗꓪ ꓠꓽ ꓠꓲ 100 ꓣꓳ ꓗꓪ ꓚꓳꓸ ꓠꓲ 92 ꓣꓳ ꓠꓽ ꓠꓲ ꓗ-ꓔꓳ-ꓡꓰ ꓥ ꓐꓷ꓿ ꓠꓻ ꓐ ꓕꓲ ꓞꓲ ꓠꓽ ꓠꓲ ꓑ-ꓣ-ꓖꓪꓰ ꓐꓯˍ ꓟ ꓗꓴꓷꓼ ꓥ ꓐꓷ꓿ 100 ꓣꓳ ꓗꓪ ꓚꓳꓸ ꓠꓲ 91 ꓣꓳ ꓠꓽ ꓠꓲ ꓗ-ꓔꓳ-ꓡꓰ ꓥ ꓐꓷ꓿ ꓠꓻ ꓐ ꓕꓲ ꓞꓲ ꓠꓽ ꓠꓲ ꓟꓳ-ꓠ-ꓗꓴ ꓗꓴꓷꓼ ꓥ ꓐꓷ꓿ 100 ꓣꓳ ꓗꓪ ꓚꓳꓸ ꓠꓲ 90 ꓣꓳ ꓠꓽ ꓠꓲ ꓗ-ꓔꓳ-ꓡꓰ ꓥ ꓐꓷ ꓥ꓿ ꓠꓻ ꓐ 11 ꓠꓬ ꓑꓳ-ꓚꓴ-ꓖꓷ ꓐꓯˍ ꓟ ꓗꓴꓷꓼ ꓥ ꓐꓷ꓿ 100 ꓣꓳ ꓗꓪ ꓚꓳꓸ ꓠꓲ 90 ꓣꓳ ꓠꓽ ꓠꓲ ꓗ-ꓔꓳ-ꓡꓰ ꓥ ꓐꓷ ꓥ꓿ ꓠꓻ ꓐ 12 ꓠꓽ ꓠꓲ ꓯ-ꓗꓪ-ꓓꓳ ꓐꓯˍ ꓟ ꓗꓴꓷꓼ ꓥ ꓐꓷ꓿ 100 ꓣꓳ ꓗꓪ ꓚꓳꓸ ꓠꓲ 89 ꓣꓳ ꓠꓽ ꓠꓲ ꓗ-ꓔꓳ-ꓡꓰ ꓥ ꓐꓷ ꓥ꓿ ꓠꓻ ꓐ 13 ꓠꓽ ꓠꓲ ꓮ-ꓙꓲ-ꓓꓲ-ꓠ ꓐꓯˍ ꓟ ꓗꓴꓷꓼ ꓥ ꓐꓷ ꓥ꓿ 100 ꓣꓳ ꓗꓪ ꓚꓳꓸ ꓠꓲ 89 ꓣꓳ ꓠꓽ ꓠꓲ ꓗ-ꓔꓳ-ꓡꓰ ꓥ ꓐꓷ ꓥ꓿ ꓠꓻ ꓐ 14 ꓪꓰ-ꓠꓯ-ꓣꓴ-ꓡ ꓗꓴꓷꓼ ꓥ ꓐꓷ꓿ 100 ꓣꓳ ꓗꓪ ꓚꓳꓸ ꓠꓲ 87 ꓣꓳ ꓗ ꓔꓯ ꓠꓽ ꓠꓲ ꓗ-ꓔꓳ-ꓡꓰ ꓥ ꓐꓷ ꓥ꓿ ꓠꓻ ꓐ 15 ꓠꓽ ꓠꓲ ꓢꓲ-ꓑꓰ ꓗꓴꓷꓼ ꓥ ꓐꓷ꓿ 100 ꓣꓳ ꓗꓪ ꓚꓳꓸ ꓠꓲ 87 ꓣꓳ ꓗ ꓔꓯ ꓠꓽ ꓠꓲ ꓗ-ꓔꓳ-ꓡꓰ ꓥ ꓐꓷ ꓥ꓿ ꓕꓱ ꓟ ꓠꓬ ꓟꓲ ꓠꓯ ꓗꓪ 100 ꓣꓳ ꓗꓪ ꓚꓳꓸ ꓠꓲ ꓢꓳꓽ ꓕꓯ ꓟꓽ ꓓ ꓟꓬꓽ ꓖꓴ ꓡꓰˍ ꓟ ꓗꓴꓷꓼ ꓐꓴ ꓥ ꓪ꓿ ꓟꓲ ꓠꓯ ꓗꓪ ꓗ-ꓔꓳ-ꓡꓰ ꓟꓽ ꓓ ꓟꓬꓽ ꓖꓴ ꓡꓰˍ ꓟ 15 ꓗꓴꓷꓼ ꓔꓯ ꓛꓳꓽ ꓠꓬꓲ ꓓꓴ ꓬꓰ ꓡꓯ꓿ ꓐ-ꓣ-ꓢꓲ ꓠꓽ ꓠꓲ ꓟꓽ ꓓ ꓟꓬꓽ ꓖꓴ ꓡꓰˍ ꓟ ꓗꓴꓷꓼ ꓥ ꓐꓷ꓿ 145 ꓪ ꓗ ꓔꓯ ꓔꓬ ꓐꓷ ꓥ꓿ ꓠꓬꓲꓽ ꓠꓽ ꓠꓲ ꓟꓯꓼ-ꓢꓲ-ꓗꓳ ꓗꓴꓷꓼ ꓥ ꓐꓷ꓿ 123 ꓪ ꓗ ꓔꓯ ꓔꓬ ꓐꓷ ꓥ꓿ ꓠꓻ ꓐ ꓢ ꓠꓽ ꓠꓲ ꓩꓲ-ꓡꓲ-ꓑꓲ ꓗꓴꓷꓼ ꓥ ꓐꓷ꓿ 69 ꓪ ꓗ ꓔꓯ ꓔꓬ ꓐꓷ ꓥ꓿ ꓠꓻ ꓐ ꓡꓲ ꓠꓽ ꓠꓲ ꓮ-ꓟꓯ-ꓣꓲ-ꓗ ꓥ ꓐꓷ꓿ 64 ꓪ ꓗ ꓔꓯ ꓔꓬ ꓐꓷ꓿ ꓠꓻ ꓐ ꓥꓪꓽ ꓠꓽ ꓠꓲ ꓲ-ꓔ-ꓡꓲ ꓗꓴꓷꓼ ꓥ ꓐꓷ꓿ 57 ꓪ ꓗ ꓔꓯ ꓔꓬ ꓐꓷ꓿ ꓠꓻ ꓐ ꓛꓳꓼ ꓠꓽ ꓠꓲ ꓩ-ꓣꓯ-ꓢ ꓐꓯˍ ꓟ ꓑꓲꓽ ꓔꓲ ꓩꓽ ꓖꓳ ꓥ ꓐꓷ꓿ 44 ꓪ ꓗ ꓔꓯ ꓔꓬ ꓐꓷ꓿ ꓠꓻ ꓐ ꓫꓵꓽ ꓠꓽ ꓠꓲ ꓗꓳ-ꓡꓮꓲ-ꓐꓲ-ꓬ 38 ꓪ꓾ ꓠꓻ ꓐ ꓦꓰꓼ ꓠꓽ ꓠꓲ ꓢꓲ-ꓑꓰ 37 ꓪ꓾ ꓠꓻ ꓐ ꓗꓴꓸ ꓠꓽ ꓠꓲ ꓑꓳ-ꓡ 35 ꓪ꓾ ꓠꓻ ꓐ 10 ꓠꓽ ꓠꓲ ꓮ-ꓙꓲ-ꓓꓲ-ꓠ 34 ꓪ꓾ ꓠꓻ ꓐ 11 ꓠꓽ ꓠꓲ ꓗꓪ-ꓖꓳ 29 ꓪ꓾ ꓠꓻ ꓐ 12 ꓠꓽ ꓠꓲ ꓑꓰ-ꓣꓴ 28 ꓪ꓾ ꓠꓻ ꓐ 13 ꓠꓽ ꓠꓲ ꓙꓽ-ꓟꓲ-ꓠꓲ 26 ꓪ꓾ 14 ꓠꓽ ꓠꓲ ꓪꓰ-ꓠꓯ-ꓣꓴ-ꓡ 24 ꓪ꓾ 15 ꓠꓽ ꓠꓲ ꓠꓯ-ꓙꓲ-ꓣꓲ-ꓬ 17 ꓪ꓾ ꓪꓸ ꓗꓴꓸ ꓢꓯꓹ ꓗꓸ ꓔꓯ ꓓꓰꓽˍ ꓐꓷ꓿ ꓕꓱ ꓟ ꓠꓬ ꓵ ꓣꓳ ꓔꓯ ꓛꓳꓽ ꓢꓷꓸ ꓐꓯˍ ꓟ ꓥ ꓡꓳ꓿ ꓠꓬꓲꓸ ꓠꓬꓲ ꓧꓶꓽ ꓟꓵꓽ ꓗꓪ ꓠꓽ ꓠꓲ ꓗ-ꓔꓳ-ꓡꓲ 12 ꓪꓽˍ ꓛꓲ ꓔꓬ ꓥ ꓐꓰ ꓕꓱ ꓡꓰ ꓐꓯˍ ꓐꓷ꓿ ꓟꓬ-ꓟ ꓗꓴꓷꓼ ꓗꓪ ꓠꓽ ꓠꓲ 46 ꓟꓴꓽ ꓛꓲ ꓔꓬ ꓐꓷ ꓥ꓿ 100 ꓣꓳ ꓚꓳꓸ ꓠꓲ ꓕꓲ ꓣꓳ ꓝꓴꓸˍ ꓓꓰꓽ ꓥ ꓐꓷ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓳꓸ ꓗꓪ ꓠꓽ ꓢꓲ ꓓꓴ ꓥꓳ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓢꓴ ꓢꓯꓼ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓢꓳ ꓣꓳ ꓐꓲ ꓡꓲ ꓑꓳ ꓔ ꓢꓲ ꓠꓬꓲ ꓟꓴꓽ ꓖꓪ ꓖꓪ ꓟ ꓢꓳ ꓟꓶ ꓡꓯꓸ ꓡꓲ ꓗꓪ ꓔ ꓟ ꓮ ꓡꓲ ꓐꓲ ꓟꓶꓽ ꓬꓲꓻ ꓓꓻ ꓢꓰꓽ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓯꓼ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓳ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓙꓬ